ꓠꓬꓲ ꓠꓬꓲ ꓟ ꓣꓳ ꓡꓲ-ꓢꓴ ꓬꓲꓼ ꓤ ꓠꓬꓲ ꓤ ꓐꓴ ꓔꓯ ꓙꓳ ꓢ ꓟꓲ ꓗꓪ ꓐꓰ ꓧꓪꓸ ꓧꓪ ꓐꓯ ꓢꓲ ꓠꓲ ꓪꓴ-ꓢ ꓐꓯ ꓘꓶꓽ ꓗꓪ ꓐꓰ ꓦ ꓗꓪ ꓠꓲꓹ ꓗꓴ ꓢꓯꓼ ꓪꓽ ꓪ ꓠꓹ ꓟ ꓐꓱ ꓶ ꓬꓲꓼ ꓠꓬꓲꓸ ꓢꓯꓼ ꓖꓶ ꓠꓲꓹ ꓫꓵˍ ꓡꓳ꓿ ꓮ ꓟꓶ ꓕꓱ ꓕꓲ ꓝꓲꓸ ꓠꓬ ꓟꓲ ꓠꓯ ꓕꓲ ꓡꓴꓸ ꓡꓱꓸ ꓗꓪ ꓠꓻ ꓫꓵꓽ ꓑꓴꓸ ꓓꓴ ꓟꓲ ꓠꓯ ꓕꓲ ꓡꓴꓸ ꓡꓱꓸ ꓗꓪ ꓔꓬ ꓟ ꓡ ꓞꓳ ꓐꓴ ꓠꓬ ꓑ ꓫꓬꓼ ꓐꓴ ꓠꓬ ꓮꓽ ꓘꓶꓸ ꓙꓲ ꓣꓳ ꓟꓬ ꓑꓬ ꓔꓬ ꓟ ꓣꓱ ꓙꓱ ꓥ ꓡꓳ꓿ ꓬꓲ ꓘꓳꓼ ꓐꓲ ꓐꓯ ꓥ ꓟꓲ ꓐꓯ ꓓ ꓥꓳ꓿ ꓠꓻ ꓫꓵꓽ ꓕꓱ ꓟ ꓑꓴꓸ ꓓꓴ ꓟꓲ ꓠꓯ ꓕꓲ ꓡꓴꓸ ꓡꓱꓸ ꓗꓪ ꓥ ꓟꓲ ꓠꓯ ꓞꓲꓼ ꓗꓸ ꓖꓶ ꓔꓬ ꓡꓳ꓿ ꓕꓲ ꓐꓱ ꓗꓴꓷꓼ ꓗꓪ ꓠꓬ ꓠꓯ ꓞꓲꓼ ꓕꓱ ꓟ ꓧꓪ ꓟꓶ ꓬꓰˍ ꓟ ꓑꓴꓸ ꓓꓴ ꓠꓯ ꓞꓲꓼ ꓗꓸ ꓖꓶ ꓔꓬ ꓡꓳ꓿ ꓕꓲ ꓐꓱ ꓗꓴꓷꓼ ꓗꓪ ꓠꓬ ꓟꓽ ꓗꓸ ꓖꓶ ꓐ ꓡ ꓢꓲ ꓠꓯ ꓞꓲꓼ ꓕꓱ ꓟ ꓗꓸ ꓠꓹ ꓟ ꓐꓱ ꓶ ꓕꓲ ꓐꓱ ꓢꓴ ꓠꓬ ꓮꓽ ꓘꓶꓸ ꓙꓳ ꓔꓬ ꓢꓴ ꓥ ꓟꓲ ꓙꓳˍ ꓡꓳ꓿ ꓕꓱ ꓟ ꓠꓬ ꓓꓳꓽ ꓪꓴ ꓔꓳꓹ ꓠꓷꓼ ꓓꓴ ꓥ ꓡꓳ ꓐꓰ ꓐꓯ ꓢꓲ ꓠꓲ ꓗꓸ ꓟꓽ ꓓ ꓐꓰ ꓐꓯ ꓢꓲ ꓠꓲ ꓕꓱ ꓡꓱ ꓟꓸ ꓔꓬ ꓢꓴ ꓥ ꓟꓲ ꓙꓳˍ ꓡꓳ꓿ ꓬꓲ ꓚꓱ ꓟ ꓪꓴ-ꓢ ꓐꓯ ꓘꓶꓽ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓟ ꓠꓬ ꓮ ꓟꓶ ꓠꓬ ꓓꓳꓽ ꓪꓴ ꓔꓳꓹ ꓠꓷꓼˍ ꓟ ꓬꓲ ꓚꓱ ꓟꓽ ꓥ ꓢꓲ ꓮꓸ ꓫꓵ ꓔ ꓠꓲ ꓥ ꓡꓳ ꓐꓰ ꓐꓯ ꓕꓯ ꓠꓬ ꓪꓴ-ꓢ ꓡꓰ ꓪꓴ-ꓢ ꓡ ꓞꓳ ꓔꓯ ꓟꓽ ꓫ ꓣꓴ ꓢꓲ ꓪꓴ-ꓢ ꓡ ꓞꓳ ꓐꓴ ꓔꓯ ꓪꓴ-ꓢ ꓡꓰ ꓣꓱꓽ ꓛꓰ ꓦꓬꓼ ꓠꓬꓲ ꓡꓴꓽ ꓖꓶ ꓔ ꓢꓯꓹ ꓡꓳ꓿ ꓖꓳ ꓟ ꓑꓴꓸ ꓓꓴ ꓮ ꓟꓶ ꓣꓱꓽ ꓛꓰ ꓦꓬꓼ ꓠꓬꓲ ꓗꓪ ꓪꓴ-ꓢ ꓡ ꓞꓳ ꓐꓴ ꓔꓯ ꓪꓴ-ꓢ ꓟꓽ ꓫ ꓣꓴ ꓢꓯꓹ ꓟ ꓠꓬꓲ ꓘꓴꓸ ꓚ ꓗꓪ ꓠꓬ ꓓꓳꓽ ꓪꓴ ꓔꓳꓹ ꓠꓷꓼ ꓓꓴ ꓕꓱ ꓟ ꓔꓯ ꓟꓽ ꓗꓸ ꓟꓽ ꓓ ꓐꓰ ꓬꓰ ꓟꓽ ꓓ ꓮꓸ ꓫꓵ ꓔ ꓠꓲ ꓥ ꓡꓳ꓿ ꓪꓴ-ꓢ ꓟꓴꓽ ꓗꓪ ꓝꓲ ꓓꓴ ꓪꓴ-ꓢ ꓢꓲꓽ ꓫꓬ ꓟ ꓦ ꓡꓰ ꓗꓹ ꓓ ꓡꓳ꓿ ꓕꓱ ꓡꓱ ꓟꓽ ꓔꓳꓹ ꓠꓷꓼ ꓟꓽ ꓓ ꓐꓰ ꓐꓯ ꓫꓵꓽ ꓟ ꓬꓰ ꓠꓹ ꓟ ꓐꓱ ꓶ ꓪꓴ-ꓢ ꓦ ꓡꓰ ꓕꓵꓼ ꓪ ꓟꓽ ꓖꓶ ꓔ ꓬꓲ ꓡ ꓞꓳ ꓐꓴ ꓔꓯ ꓟꓽ ꓫ ꓣꓴ ꓢꓲꓽ ꓟ ꓑꓴꓸ ꓓꓴ ꓣꓱꓽ ꓛꓰ ꓦꓬꓼ ꓠꓬꓲ ꓟꓽ ꓖꓴ ꓢꓲꓽ ꓟ ꓑꓴꓸ ꓓꓴ ꓬꓰ ꓟꓽ ꓓ ꓢꓲ ꓖꓳ ꓡꓱ ꓥ ꓟꓲ ꓟꓲ ꓠꓯ ꓕꓲ ꓡꓴꓸ ꓡꓱꓸ ꓗꓪ ꓠꓬ ꓓꓳꓽ ꓪꓴ ꓔꓳꓹ ꓠꓷꓼ ꓓꓴ ꓕꓱ ꓟ ꓒꓲꓼ ꓡ ꓠꓹ ꓟ ꓐꓱ ꓶ ꓟꓳꓸ ꓙ ꓔꓬ ꓟ ꓥ ꓡꓳ꓿ ꓮ ꓟꓶ ꓠꓻ ꓫꓵꓽ ꓕꓱ ꓟ ꓗꓪ ꓐꓲ ꓥ ꓟꓲ ꓓꓳꓽ ꓪꓴ ꓔꓳꓹ ꓠꓷꓼ ꓓꓴ ꓓꓵꓽ ꓬꓰ ꓠꓹ ꓟ ꓐꓱ ꓶ ꓟꓳꓸ ꓙ ꓔꓬ ꓟ ꓕꓲ ꓫꓵꓽ ꓥ ꓡꓳ꓿ ꓖꓳ ꓡꓱ ꓥ ꓟꓲ ꓠꓯ ꓞꓲꓼ ꓕꓱ ꓡꓱ ꓗꓸ ꓖꓶ ꓡ ꓟ ꓕꓱ ꓟ ꓠꓬ ꓓꓳꓽ ꓪꓴ ꓔꓳꓹ ꓠꓷꓼ ꓓꓴ ꓟꓽ ꓥ ꓢꓲ ꓠꓯ ꓞꓲꓼ ꓗꓪ ꓐꓲ ꓓꓳꓽ ꓪꓴ ꓔꓳꓹ ꓠꓷꓼ ꓓꓴ ꓬꓰ ꓡ ꓥꓳ ꓐꓰ ꓢꓲꓽ ꓫꓬ ꓕꓳ ꓶ ꓗꓪ ꓟꓽ ꓐꓳ ꓔ꓿ ꓢꓲꓽ ꓫꓬ ꓕꓳ ꓶ ꓗꓪ ꓟꓳꓸ ꓖꓶ ꓓꓴ ꓗꓪ ꓬꓲ ꓝꓲꓸ ꓐꓰ ꓵ ꓠꓬꓲ ꓐꓰ ꓢꓯꓼ ꓖꓶ ꓠꓲꓹ ꓫꓵˍ ꓡꓳ꓿ ꓟꓳꓸ ꓖꓶ ꓓꓴ ꓕꓳ ꓶ ꓗꓪ ꓮ ꓡꓲ ꓐꓳ ꓔ ꓡꓳ꓿ ꓶꓻ ꓡꓯꓼ ꓙ ꓖꓴ ꓗꓪ ꓐꓰ ꓓꓳꓽ ꓪꓴ ꓔꓳꓹ ꓠꓷꓼ ꓓꓴ ꓬꓰ ꓡ ꓥꓳ꓿ ꓪꓴꓻ ꓤ ꓪꓴꓻ ꓓꓳ ꓟꓽ ꓓ ꓓꓳꓽ ꓪꓴ ꓟꓽ ꓔꓳꓹ ꓠꓷꓼ ꓕꓯ ꓠꓬ ꓪꓴꓻ ꓤ ꓪꓴꓻ ꓓꓳ ꓟꓽ ꓓ ꓦꓬꓼ ꓠꓬꓲ ꓛꓲ ꓡ ꓥꓳ ꓐꓰ ꓡꓯꓼ ꓐꓯ ꓔ ꓡꓳ꓿ ꓖꓳ ꓟ ꓑꓳꓸ ꓓꓴ ꓕꓱ ꓐꓱ ꓟꓵꓽ ꓗꓪ ꓪ ꓔꓲ ꓐꓴ ꓡꓰ ꓟꓽ ꓗꓸ ꓟꓽ ꓓ ꓐꓰ ꓕꓱ ꓡꓱ ꓗꓸ ꓖꓶ ꓡ ꓕꓯ ꓠꓬ ꓪꓽ ꓘꓴ ꓢꓲ ꓠꓲ ꓗꓸ ꓬꓰ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓟꓲ ꓠꓯ ꓕꓲ ꓡꓳꓸ ꓡꓱꓸ ꓗꓪ ꓕꓱ ꓡꓱ ꓠꓯ ꓞꓲꓼ ꓗꓸ ꓔꓬ ꓢꓴ ꓮꓽ ꓟꓬꓹ ꓘꓴꓽ ꓠꓯꓸ ꓗꓪ ꓐꓰ ꓕꓲ ꓟꓶꓼ ꓘꓴꓽ ꓠꓯꓸ ꓗꓪ ꓕꓲ ꓣꓳ ꓠꓬ ꓠꓯ ꓞꓲꓼ ꓕꓱ ꓟ ꓟꓽ ꓧꓳꓹ ꓟ ꓑꓳꓸ ꓓꓴ ꓖꓳ ꓓꓱꓽ ꓗꓪ ꓢꓯꓼ ꓐꓽ ꓬꓰˍ ꓟ ꓙꓳˍ ꓡꓳ꓿ ꓖꓳ ꓡꓱ ꓥ ꓟꓲ ꓮꓽ ꓙꓵ ꓢꓴ ꓥ ꓕ ꓑꓳꓸ ꓗꓸ ꓢꓴ ꓥ ꓕ ꓑꓳꓸ ꓢꓯꓼ ꓐꓽ ꓬꓰˍ ꓟ ꓠꓬ ꓟꓽ ꓥ꓿ ꓕꓲ ꓐꓱ ꓮꓽ ꓟꓬꓹ ꓗꓳ ꓡꓳ ꓗꓪ ꓐꓰ ꓕꓲ ꓣꓳ ꓠꓬꓲꓽ ꓣꓳ ꓠꓬ ꓚꓲ ꓛꓬ ꓢꓱꓽ ꓖꓳ ꓓꓱ ꓕꓱ ꓟ ꓟꓽ ꓧꓳꓽˍ ꓟ ꓑꓳꓸ ꓓꓴ ꓠꓯ ꓞꓲꓼ ꓕꓱ ꓟ ꓠꓲ ꓟꓽ ꓧꓳꓽˍ ꓟ ꓑꓳꓸ ꓓꓴ ꓕꓲ ꓣꓳ ꓠꓬꓲꓽ ꓣꓳ ꓢꓯꓼ ꓐꓽ ꓬꓰˍ ꓟ ꓠꓬ ꓙꓳˍ ꓡꓳ꓿ ꓖꓳ ꓟ ꓑꓳꓸ ꓓꓴ ꓪ ꓔꓲ ꓐꓴ ꓡꓰ ꓣꓳ ꓔꓯ ꓕꓱ ꓡꓱ ꓗꓸ ꓖꓶ ꓡ ꓕꓯ ꓠꓬ ꓟꓽ ꓗꓸ ꓟꓽ ꓓ ꓐꓰ ꓐꓯ ꓕꓯ ꓠꓬ ꓪꓽ ꓘꓴ ꓢꓲ ꓠꓲ ꓪꓴ-ꓢꓳꓹ ꓬꓰ ꓙ ꓔ ꓙ ꓡꓯ ꓐꓰ ꓪꓽ ꓘꓴ ꓢꓲ ꓠꓲ ꓗꓸ ꓬꓰ ꓐꓰ ꓬꓲꓼ ꓠꓬꓲꓸ ꓢꓯꓼ ꓖꓶ ꓠꓲꓹ ꓫꓸ ꓡꓳ꓿ ꓟꓽ ꓗꓸ ꓥ ꓟꓲ ꓓꓻ ꓡꓳ ꓗꓸ ꓥ ꓟꓲ ꓓꓻ ꓡꓳ ꓐꓰ ꓐꓯ ꓕꓯ ꓠꓬ ꓕꓱ ꓟ ꓠꓬ ꓠꓴ ꓙꓵꓻ ꓠꓲꓹ ꓠꓴ ꓠꓲꓹ ꓟ ꓥꓳ꓿ ꓟꓽ ꓗꓸ ꓠꓲꓹ ꓫꓵˍ ꓥ ꓟꓲ ꓠꓴ ꓠꓲꓹ ꓟ ꓥ ꓡꓳ꓿ ꓕꓱ ꓟ ꓗꓪ ꓐꓲ ꓠꓬ ꓓꓴꓽ ꓪꓴ ꓔꓳꓹ ꓠꓷꓼ ꓓꓴ ꓟꓽ ꓥ ꓢꓲꓽ ꓐꓰ ꓐꓯˍ ꓟ ꓜꓽ ꓜꓲꓼ ꓠꓹ ꓟ ꓐꓱ ꓶ ꓠꓲꓹ ꓗꓴ ꓖꓶˍ ꓟ ꓪꓴ-ꓢ ꓐꓯ ꓘꓶ ꓥ ꓡꓳ꓿ ꓦ ꓗꓪ ꓠꓴ ꓐꓱ ꓶ ꓜꓽ ꓜꓲꓼ ꓢꓲ ꓠꓲ ꓠꓲꓹ ꓗꓴ ꓓꓴ ꓒꓲꓼ ꓡ ꓝꓲ ꓐꓰ ꓠꓱ ꓠꓲꓹ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿